ꓧꓪ ꓧꓪ ꓕꓱ ꓕꓲ ꓙꓵꓹ ꓠ ꓠꓬꓲˍ ꓟ ꓔꓯ ꓒꓳꓹ ꓟꓸ ꓖꓶˍ ꓟ ꓙꓲ ꓗꓪ ꓠꓬ ꓟꓳꓸ ꓗꓳꓼ ꓗꓪ ꓚꓳꓸ ꓠꓲ ꓮ ꓪꓴꓽ ꓟꓲ ꓡꓰ ꓠ ꓠꓬꓲ ꓔ ꓟ ꓔꓯ ꓢ ꓢꓷ ꓐꓯ ꓟꓸ ꓖꓶ ꓓꓴ ꓥꓳ꓿ ꓬꓲ ꓡꓰ ꓠ ꓠꓬꓲ ꓔ ꓟ ꓠꓬ ꓦ ꓢꓯꓼ ꓧꓳꓽ ꓖꓶˍ ꓟ ꓐꓯˍ ꓟ ꓚꓱꓼ ꓔꓯ ꓐꓯ ꓟꓸ ꓖꓶ ꓡꓯ ꓐꓰ ꓠ ꓠꓬꓲ ꓔ ꓟ ꓔꓯ ꓡꓳꓹ ꓬꓲ ꓟ ꓕꓲ ꓫꓵꓽ ꓠꓽ ꓗꓪ ꓐꓯ ꓟꓸ ꓖꓶ ꓡꓳ ꓬꓳ꓿ ꓖꓳ ꓟ ꓔꓯ ꓝꓸ ꓢꓷ ꓐꓯ ꓟꓸ ꓖꓶ ꓓꓴ ꓥꓳ꓿ ꓠꓬꓲꓸ ꓠꓬꓲ ꓠꓬ ꓢꓲꓽ ꓫꓬ ꓕꓶꓽ ꓗꓪ ꓒꓳꓹ ꓔ ꓟ ꓚꓱꓼ ꓔꓯ ꓟꓳꓸ ꓣꓳ ꓛꓳ ꓓꓴ ꓬꓲ ꓡꓯ꓿ ꓘꓶꓽ ꓫꓵꓽ ꓡꓱ ꓗꓪ ꓢꓲꓽ ꓫꓬ ꓟ ꓦ ꓔꓯ ꓪꓴ-ꓢ ꓦ ꓐꓰ ꓕꓱ ꓡꓱ ꓐꓯ ꓐꓷ꓿ ꓪꓴ-ꓢ ꓦ ꓐꓯˍ ꓟ ꓘꓶꓽ ꓫꓵꓽ ꓡꓱ ꓗꓪ ꓮꓽ ꓟꓬꓹ ꓧꓪꓹ ꓕꓱ ꓡꓰ ꓣꓱꓽ ꓔ ꓟ ꓔꓯ ꓡꓳꓸ ꓟꓳꓻ ꓪ ꓓꓽ ꓡꓳ꓿ ꓟꓬꓽ ꓠꓬꓲ ꓐꓶꓹ ꓠꓬꓲ ꓬꓲ ꓚꓰ ꓬꓲ ꓪꓴꓸ ꓕꓶꓽ ꓕꓲ ꓕꓱ ꓠꓬꓲ ꓞꓲ ꓗꓪ ꓪꓴ-ꓢ ꓟꓲ ꓠꓯ ꓔꓯ ꓚꓰꓼ ꓔ ꓕꓯ ꓪꓴ-ꓢ ꓦ ꓠꓬ ꓬꓲꓻ ꓙꓬ ꓕꓯꓽ ꓢꓲ ꓗꓪ ꓮ ꓔꓬ ꓟ ꓐꓱ ꓔꓬ ꓟ ꓚꓱꓹ ꓔꓯ ꓐꓯ ꓔ ꓟ ꓙꓳˍ ꓡꓳ꓿ ꓖꓳ ꓟ ꓡꓰ ꓟꓽ ꓞꓲ ꓟꓴꓽ ꓗꓪ ꓕꓶꓽ 104 ꓕꓱ 29 ꓝꓲˍ ꓐꓰ 30 ꓝꓲ꓾ ꓬꓲ ꓚꓰ ꓬꓲ ꓪꓴꓸ ꓕꓶꓽ 2 ꓕꓱ 7 ꓝꓲ ꓗꓪ ꓪꓴ-ꓢ ꓠꓬ ꓟꓲ ꓠꓯ ꓞꓳ ꓤ ꓔꓯ ꓚꓰꓼ ꓓꓳ ꓡꓰ ꓠꓬ ꓬꓲ ꓢꓯꓼ ꓦ ꓖꓶˍ ꓡꓳ꓾ ꓬꓲ ꓢꓯꓼ ꓡꓴꓽ ꓖꓶˍ ꓡꓳ ꓐꓰ ꓕꓱ ꓡꓰ ꓐꓯˍ ꓡꓳ꓿ ꓖꓳ ꓕꓲ ꓘꓳꓸ ꓗꓪ ꓪꓴ-ꓢ ꓢꓯꓼ ꓦ ꓖꓶˍ ꓟ ꓔꓯ ꓦ ꓐꓯˍ ꓟ ꓢꓲꓽ ꓫꓬ ꓟ ꓦ ꓐꓯˍ ꓟ ꓬꓲ ꓟꓸ ꓟꓲ ꓔꓯ ꓕꓱ ꓡꓱ ꓣꓱꓽ ꓔ ꓟ ꓔꓯ ꓡꓳꓸ ꓟꓳꓻ ꓪ ꓓꓽ ꓡꓳ꓿ ꓬꓲ ꓚꓰ ꓬꓲ ꓪꓴꓸ ꓕꓶꓽ 41 ꓕꓱ 38 ꓝꓲ ꓗꓪ ꓒ-ꓣꓳ ꓪꓸ ꓑꓲꓸ ꓡꓰ ꓬ-ꓗꓴ ꓬꓲ ꓤ ꓬꓳ-ꓢꓷ ꓔꓯ ꓐꓯˍ ꓟ ꓠꓬ ꓕꓱ ꓡꓱ ꓪꓴ-ꓢ ꓦ ꓡꓰ ꓐꓲ ꓞꓹ ꓢꓴ ꓔꓯ ꓮ ꓡꓲ ꓐꓲ ꓟꓳꓻ ꓪ ꓓꓻ ꓡ ꓐꓰ ꓕꓱ ꓡꓱ ꓐꓯˍ ꓟ ꓚꓱꓹ ꓔꓯ ꓟꓳꓸ ꓡꓳꓸ ꓟꓳꓻ ꓪ ꓓꓽ ꓡꓳ꓿ ꓖꓳ ꓡꓱ ꓠꓬꓲ ꓗꓴꓽ ꓫꓵꓽ ꓡꓱ ꓗꓪ ꓖꓳ ꓟ ꓡꓰ ꓟꓽ ꓞꓲ ꓟꓳ-ꓫꓲ ꓔꓯ ꓥ ꓟꓲ ꓬꓳ-ꓫꓴ ꓔꓯ ꓥ ꓟꓲ ꓪꓴ-ꓢ ꓦ ꓐꓲ ꓐꓲ ꓞꓹ ꓟ ꓐꓲ ꓢꓲꓽ ꓫꓬ ꓕꓶꓽ ꓗꓪ ꓕꓱ ꓡꓱ ꓡꓳꓸ ꓟꓳꓻ ꓪ ꓓꓽ ꓡꓳ꓿ ꓮꓽ ꓟꓬꓹ ꓔꓶꓸ ꓗꓪ ꓕꓱ ꓡꓱ ꓐꓯ ꓔ ꓟ ꓔꓯ ꓡꓳꓸ ꓟꓳꓻ ꓪ ꓓꓽ ꓡꓳ꓿ ꓘꓶꓽ ꓫꓵꓽ ꓫꓵꓽ ꓗꓪ ꓠꓬ ꓢꓲꓽ ꓫꓬ ꓟ ꓚꓱꓹ ꓔꓯ ꓟꓳꓸ 90 ꓧꓪꓹ ꓕꓱ ꓡꓱ ꓐꓳ ꓔ ꓐꓷ꓿ ꓟ-ꓕꓲ ꓕꓶꓽ 12 ꓕꓱ 30 ꓝꓲꓸ ꓗꓪ ꓐꓰ 32 ꓝꓲꓸ꓾ ꓟ-ꓘꓳ ꓕꓶꓽ 3 ꓕꓱ 28 ꓝꓲꓸ ꓗꓪ ꓐꓰ 30 ꓝꓲꓸ꓾ ꓡꓴꓽ ꓘꓹ ꓕꓶꓽ 12 ꓕꓱ 8 ꓝꓲꓸ ꓗꓪ ꓐꓰ 10 ꓝꓲꓸ ꓗꓪ ꓢꓲꓽ ꓫꓬ ꓟ ꓦ ꓔꓯ ꓥꓳꓽ ꓡꓰ ꓢꓴ ꓔꓯ ꓠꓬ ꓝꓴꓲ ꓬꓸ ꓖꓶ ꓟꓽ ꓐ ꓡ ꓟ ꓚꓱꓹ ꓕꓱ ꓕꓲ ꓘꓳꓸ ꓗꓪ ꓕꓱ ꓡꓱ ꓐꓳ ꓔ ꓟ ꓙꓳˍ ꓐꓷ꓿ ꓖꓳ ꓟ ꓡꓰ ꓟꓽ ꓞꓲ ꓟ-ꓕꓲ ꓕꓶꓽ 28 ꓕꓱ 19 ꓝꓲꓸ ꓗꓪ ꓠꓬ ꓐꓹ ꓐ ꓢ ꓔꓲ ꓢꓲꓽ ꓫꓬ ꓟ ꓦ ꓐꓯˍ ꓟ ꓔꓯ ꓟꓸ ꓖꓶ ꓡ ꓟ ꓙꓳˍ ꓐꓷ꓿ ꓖꓳ ꓟ ꓡꓰ ꓐꓰ ꓕꓱ ꓡꓰ ꓡꓴꓽ ꓘꓹ ꓕꓶꓽ 1 ꓕꓱ ꓐꓰ 2 ꓕꓱ ꓗꓪ ꓢꓲ ꓒꓽ ꓬꓰ-ꓢꓴ ꓦꓵꓻ ꓡ ꓟ ꓚꓱꓹ ꓕꓱ ꓟ ꓠꓬ ꓢꓲꓽ ꓫꓬ ꓟ ꓦ ꓢꓯꓼ ꓪꓽ ꓗꓪ ꓐꓰ ꓥ ꓟ ꓡꓴꓽ ꓘꓹ ꓕꓶꓽ 1 ꓕꓱ 15 ꓝꓲꓸ ꓗꓪ ꓖꓳ ꓕꓲ ꓔꓲꓹ ꓒ ꓬꓳ-ꓦ ꓚꓱꓹ ꓔꓯ ꓟꓳꓸ ꓢꓲꓽ ꓫꓬ ꓟ ꓦ ꓐꓲ ꓡ ꓟ ꓚꓱꓹ ꓔꓯ ꓣꓳ ꓕꓱ ꓕꓲ ꓘꓳꓸ ꓗꓪ ꓡꓳꓸ ꓟꓳꓻ ꓪ ꓓꓽ ꓡꓳ꓿ ꓡꓴꓽ ꓘꓹ ꓕꓶꓽ 1 ꓕꓱ 18 ꓝꓲꓸ ꓗꓪ ꓠꓬ ꓢꓲꓽ ꓫꓬꓹ ꓟ ꓦ ꓟ-ꓡꓲ ꓠꓯꓸꓼ ꓗꓪ ꓬꓲꓼ ꓡ ꓢꓷ ꓤ ꓟꓶ ꓡꓰ ꓚꓲ ꓠꓬ ꓤ ꓶꓻ ꓡꓰˍ ꓟ ꓖꓳ ꓓꓱ ꓠꓬꓲꓽ ꓔꓱꓹ ꓗ ꓡ ꓟ ꓚꓱꓹ ꓔꓯ ꓣꓳ ꓡꓳꓸ ꓟꓳꓻ ꓪ ꓓꓻ ꓡꓳ꓿ ꓡꓴꓽ ꓘꓹ ꓕꓶ 3 ꓕꓱ 6 ꓝꓲꓸ ꓗꓪ ꓠꓬ ꓢꓲ ꓒꓽ ꓬꓰ-ꓢꓴ ꓠꓬ ꓬꓲꓻ ꓙꓰ ꓗꓪ ꓐꓰ ꓟꓽ ꓥ ꓢꓲꓽ ꓫꓬꓹ ꓟ ꓦ ꓗꓪ ꓐꓰ ꓖꓳ ꓓꓱ ꓔꓲꓹ ꓖꓴ ꓡ ꓟ ꓚꓱꓹ꓿ ꓖꓳ ꓟ ꓡꓰ ꓟꓽ ꓞꓲ ꓡꓴꓽ ꓘꓹ ꓕꓶ 11 ꓕꓱ 13 ꓝꓲꓸ ꓗꓪ ꓠꓬ ꓢꓲ ꓒꓽ ꓬꓰ-ꓢꓴ ꓬꓴ-ꓓ ꓬꓲ ꓟ ꓗꓪ ꓖꓳ ꓓꓱ ꓔꓲꓹ ꓓꓳ ꓕꓯ ꓢꓲꓽ ꓫꓬꓹ ꓟ ꓦ ꓬꓲꓼ ꓡ ꓟ ꓚꓱꓹ꓿ ꓡꓴꓽ ꓘꓹ ꓕꓶ 11 ꓕꓱ 13 ꓝꓲꓸ ꓗꓪ ꓠꓬ ꓪꓴ-ꓢ ꓔꓯ ꓶꓼ ꓓꓲꓽ ꓪꓽ ꓘꓴ ꓢꓴ ꓠꓬ ꓢꓲꓽ ꓫꓬꓹ ꓟ ꓦ ꓖꓶ ꓡ ꓥꓳ ꓐꓯˍ ꓟ ꓔꓯ ꓒꓳꓹ ꓔ ꓟ ꓙꓳˍ ꓡꓳ꓿ ꓟ-ꓘꓳ ꓕꓶ 13 ꓕꓱ 11 ꓝꓲꓸ ꓗꓪ ꓠꓬ ꓠꓴ ꓪꓽ ꓟꓽ ꓐꓯ ꓢꓲꓽ ꓗꓷ ꓕꓯ ꓡꓰ ꓢꓲꓽ ꓫꓬꓹ ꓟ ꓦ ꓠꓬ ꓠꓴ ꓪꓽ ꓔꓯ ꓟꓳꓸ ꓖꓶ ꓡ ꓥꓳ ꓐꓰ ꓕꓱ ꓡꓱ ꓐꓯˍ ꓡꓳ꓿ ꓟ-ꓕꓲ ꓕꓶ 10 ꓕꓱ 20 ꓝꓲꓸ ꓗꓪ ꓠꓬ ꓐꓹ ꓐ ꓪꓴ-ꓢ ꓦ ꓐꓰ ꓢꓲꓽ ꓫꓬꓹ ꓟ ꓦ ꓔꓯ ꓕꓱ ꓡꓱ ꓶꓼ ꓔ ꓟ ꓡꓳꓸ ꓟꓳꓻ ꓪ ꓓꓻ ꓡꓳ꓿ ꓝꓲ ꓓꓴ ꓕꓳ ꓶ ꓔꓯ ꓮ ꓡꓲ ꓐꓯ ꓥ ꓐꓯ ꓢꓲꓽ ꓫꓬꓹ ꓟ ꓦ ꓟꓬꓱꓽ ꓬꓰˍ ꓟ ꓕꓳ ꓶ꓾ ꓢꓲꓽ ꓫꓬꓹ ꓟ ꓦ ꓕꓳ ꓶ ꓐꓰ ꓕꓱ ꓐꓱ ꓠꓬ ꓕꓱ ꓡꓱ ꓐꓯ ꓐꓷ꓿ ꓠꓬꓴ-ꓟ ꓲ ꓮꓸ ꓐꓰ ꓕꓱ ꓡꓱ ꓐꓯˍ ꓟ ꓥ ꓪ꓿ ꓢꓲꓽ ꓫꓬꓹ ꓟ ꓦ ꓚꓱꓹ ꓔꓯ ꓟꓳꓸ ꓥꓪꓽ ꓞꓳ ꓥꓪꓽ ꓧꓪ ꓐꓯ ꓔ ꓟ ꓙꓳˍ ꓡꓳ꓿ ꓝꓲ ꓓꓴ ꓕꓶ 1 ꓕꓱ 2 ꓝꓲꓸ ꓗꓪ ꓠꓬ ꓢꓲ ꓒꓽ ꓬꓰ-ꓢꓴ ꓟꓬꓱꓽ ꓔꓯ ꓓ-ꓪꓴ ꓔꓴˍ ꓟ ꓐꓰ ꓝꓲ ꓓꓴ ꓐꓴ ꓢꓲꓽ ꓫꓬꓹ ꓟ ꓦ ꓑꓯꓹ ꓟꓶ ꓢꓷ ꓪꓴ-ꓢ ꓟꓬꓱꓽ ꓔꓯ ꓢꓯꓼ ꓕꓵꓼ ꓡ ꓟ ꓚꓱꓹ ꓔꓯ ꓪꓴ-ꓢ ꓟꓬꓱꓽ ꓔꓯ ꓚ ꓒꓬꓱꓼ ꓙꓰˍ ꓟ ꓚ ꓟꓸ ꓙꓰˍ ꓟ ꓚꓱꓹ ꓔꓯ ꓣꓳꓽ ꓡꓳꓸ ꓟꓳꓻ ꓪ ꓓꓻ ꓡꓳ꓿ ꓝꓲ ꓓꓴ ꓕꓶ 1 ꓕꓱ 5 ꓝꓲꓸˍ ꓐꓰ 8 ꓝꓲꓸ ꓗꓪ ꓠꓬ ꓬꓳ-ꓦ ꓡꓰ ꓬꓲꓻ ꓙꓬ ꓗꓪ ꓖꓳ ꓓꓱ ꓔꓲꓹ ꓖꓶˍ ꓟ ꓚꓱꓹ ꓗꓪ ꓐꓰ ꓓ-ꓪꓴ ꓢꓲꓽ ꓫꓬꓹ ꓟ ꓦ ꓗꓪ ꓐꓰ ꓓ-ꓪꓴ ꓔꓴˍ ꓟ ꓚꓱꓹ ꓔꓯ ꓟꓳꓸ ꓣꓳꓽ ꓡꓳꓸ ꓟꓳꓻ ꓪ ꓓꓻ ꓡꓳ꓿ ꓶꓼ ꓓꓳ ꓫꓱꓹ ꓓꓳ ꓥ ꓟ ꓬꓳ-ꓦ ꓕꓶ ꓗꓪ ꓠꓬ ꓓ-ꓪꓴ ꓔꓴˍ ꓕꓯ ꓡꓰ ꓪꓴ-ꓢ ꓐꓯ ꓘꓶꓽ ꓐꓯˍ ꓟ ꓔꓯ ꓣꓱꓽ ꓢꓲ ꓠꓲ ꓐꓳ ꓔ ꓟ ꓙꓳ ꓐꓷ꓿ ꓐꓯ ꓘꓶꓽ ꓐꓯˍ ꓟ ꓕꓱ ꓟ ꓠꓬ ꓔꓱꓹ ꓚꓵˍ ꓟ ꓦ ꓥ ꓡꓳ꓿ ꓔꓱꓹ ꓚꓵˍ ꓟ ꓦ ꓕꓱ ꓟ ꓠꓬ ꓟꓲ ꓠꓯ ꓗꓪ ꓬꓲꓼ ꓡꓳ ꓐꓰ ꓕꓱ ꓡꓰ ꓐꓯ ꓔ ꓟ ꓗꓪ ꓐꓰ ꓓ-ꓪꓴ ꓔꓴˍ ꓐꓷ꓿ ꓢꓲꓽ ꓫꓬꓹ ꓟ ꓦ ꓠꓬ ꓣꓳꓽ ꓔꓯ ꓠꓲꓹ ꓗꓳꓹ ꓟꓲ ꓗꓳꓹ ꓖꓶ ꓢꓴ ꓢꓯꓼ ꓖꓶ ꓢꓴ ꓥ ꓡꓳ ꓐꓯˍ ꓟ ꓔꓯ ꓬꓳ-ꓦ 14 ꓕꓱ 26 ꓝꓲꓸ ꓗꓪ ꓕꓱ ꓡꓰ ꓐꓯ ꓔ ꓐꓷ꓿ ꓝꓲ ꓓꓴ ꓒꓳ-ꓡꓳ ꓥ ꓟꓲ ꓢꓲꓽ ꓫꓬꓹ ꓟ ꓚꓱꓹ ꓔꓯ ꓮꓽ ꓟꓬꓹ ꓧꓪꓹ ꓕꓱ ꓡꓰ ꓐꓯ ꓔ ꓟ ꓙꓳ ꓐꓷ꓿ ꓬꓲ ꓬꓰˍ ꓟ ꓟꓬꓱꓽ ꓮꓽ ꓙꓵ ꓠꓬ ꓢꓲꓽ ꓫꓬꓹ ꓟ ꓦ ꓢꓯꓼ ꓪꓽ ꓗꓪ ꓐꓰ ꓥ ꓡꓳ ꓐꓰ ꓝꓲ ꓓꓴ ꓒꓳ-ꓡꓳ ꓡꓰ ꓕꓱ ꓡꓰ ꓐꓯ ꓔ ꓟ ꓙꓳ ꓐꓷ꓿ ꓕꓱ ꓟ ꓠꓬ ꓢꓲꓽ ꓫꓬ ꓕꓶꓽ ꓗꓪ ꓟ ꓢꓲꓽ ꓫꓬꓹ ꓟ ꓦ ꓚꓱꓹ ꓥ ꓡꓳ꓿ ꓟꓸ ꓟꓲ ꓔꓯ ꓕꓱ ꓕꓲ ꓗꓳꓸ ꓗꓪ ꓠꓽ ꓢꓲ ꓠꓴ